ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓠꓬꓲꓽ ꓠꓬꓲ ꓗꓪ ꓣꓳ ꓐꓳ ꓑꓸ ꓚꓽ ꓪ ꓟ ꓠꓬ ꓢꓲꓽ ꓫꓸ ꓓꓴ ꓔꓱꓹ ꓕ ꓟ ꓡꓲ ꓒꓲ ꓐꓲ ꓫꓸ ꓕꓱ ꓟ ꓚꓱꓹ ꓢꓲ ꓙ ꓟꓳ ꓙ ꓘꓶꓽ ꓐꓰ ꓟꓴꓽ ꓗꓪ ꓡꓯꓼ ꓫꓴ ꓐꓴ ꓥ ꓡꓳ꓿ ꓙ ꓐꓴ ꓕꓲ ꓗꓪ ꓠꓬ ꓠꓬꓲꓸ ꓠꓬꓲ ꓟ ꓢꓲꓽ ꓫꓸ ꓓꓴ ꓞꓲ ꓔꓯ ꓢꓲ ꓢꓲ ꓡꓬ ꓗꓴ ꓢꓲ ꓟꓲ ꓡꓰ ꓔꓱꓹ ꓕ ꓟ ꓖꓶ ꓩꓴ ꓡ ꓥꓳ꓿ ꓬ-ꓗꓴ ꓕꓳ ꓶ 4 ꓕꓴ 10 ꓝꓲꓸ ꓗꓪ ꓕꓱ ꓡꓱ ꓐꓯ ꓔ ꓡꓳ꓿ ꓢꓲ ꓒꓽ ꓟꓲꓽ ꓙꓬ ꓗꓪ ꓠꓴ ꓪꓽ ꓙ ꓣꓳꓽˍ ꓠꓬ ꓬꓲ ꓡꓰ ꓠꓴ ꓪꓽ ꓔꓯ ꓓꓳꓹ ꓟꓴ ꓖꓶ ꓡ ꓥꓳ ꓐꓰ ꓐꓯ ꓔ ꓡꓳ꓿ ꓖꓳ ꓡꓱ ꓠꓬꓲ ꓙ ꓣꓳꓽˍ ꓐꓯ ꓟ ꓮꓸ ꓫꓵ ꓥ ꓡ꓿ ꓢꓲꓽ ꓫꓸ ꓕꓳ ꓶ ꓗꓪ ꓙ ꓣꓳꓽˍ ꓐꓯ ꓟ ꓠꓬ ꓙ ꓣꓳꓽ ꓠꓲꓹ ꓐꓯ ꓟ ꓠꓬ ꓚꓲ ꓛꓬ ꓔꓽˍ ꓟ꓾ ꓚꓲ ꓛꓬ ꓔꓯ ꓙꓳˍ ꓟ꓾ ꓚꓲ ꓛꓬ ꓢꓷꓸˍ ꓟ ꓔꓯ ꓟꓽ ꓘꓪꓼ ꓟ꓾ ꓟꓽ ꓢꓯꓹ ꓟ꓾ ꓪꓴ-ꓢ ꓔꓯ ꓠ ꓡꓳꓸ ꓗꓴˍ ꓟ꓾ ꓚꓲ ꓛꓬ ꓞꓲ ꓖꓳ ꓐꓱ ꓶˍ ꓡꓰ ꓟꓽ ꓓꓴ ꓙꓽˍ ꓟ꓾ ꓠꓱꓸ ꓐꓯꓼ ꓢꓴ ꓔꓯ ꓣꓱꓽ ꓙˍ ꓟ ꓕꓱ ꓟ ꓔꓯ ꓐꓯ ꓟ ꓥ ꓡꓳ꓿ ꓠꓬꓲꓸ ꓠꓬꓲ ꓟ ꓢꓲꓽ ꓫꓸ ꓕꓳ ꓶ ꓥ ꓟ ꓟ-ꓘꓴ ꓕꓳ ꓶ 9 ꓕꓴ 30 ꓝꓲꓸ ꓗꓪ ꓐꓰ 37 ꓝꓲꓸ ꓗꓪ ꓠꓬ ꓢꓲ ꓒꓽ ꓬꓰ-ꓢꓴ ꓬꓲ ꓝꓲ ꓓꓴ ꓐꓴ ꓗꓳ ꓡꓳ ꓗꓪ ꓔꓯ ꓡꓯꓽ ꓘꓳˍ ꓟ ꓠꓲꓹ ꓟ꓾ ꓪꓴꓽ ꓓꓰ ꓢꓴ ꓬꓲ ꓠꓲꓹ ꓫꓵˍ ꓟ ꓠꓲꓹ ꓟ ꓔꓯ ꓟꓳꓽ ꓪ ꓓꓻˍ ꓡꓳ꓿ ꓬꓲ ꓪꓽ ꓐꓴ ꓠꓬ ꓬꓲ ꓪꓽ ꓗꓳ ꓡꓳ ꓗꓪ ꓮꓽ ꓟ ꓠꓬ ꓪꓽ ꓜꓲ ꓪꓴꓽ ꓓꓰ ꓢꓴ ꓥ ꓡ ꓐꓰ ꓐꓯ ꓡꓯꓽ ꓘꓳ ꓔꓬ ꓡꓳ꓿ ꓬꓽ ꓠꓬꓲ ꓗꓳ ꓟ ꓗꓪ ꓪꓴꓽ ꓓꓰ ꓢꓴ ꓐꓯ ꓟ ꓠꓬ ꓬꓲ ꓕꓲ ꓜꓳꓽˍ ꓟ꓾ ꓙꓴꓽ ꓪ ꓜꓳꓽˍ ꓟ꓾ ꓐꓳ ꓖꓶ ꓜꓳꓽˍ ꓟ꓾ ꓮ ꓡꓲ ꓗꓪ ꓞꓲ ꓬꓰ ꓥ ꓟꓲ ꓢꓴ ꓡꓰ ꓠꓬꓲ ꓠꓸ ꓗꓴ ꓖꓶˍ ꓟ ꓕꓱ ꓟ ꓔꓯ ꓪꓴꓽ ꓓꓰ ꓢꓴ ꓥ ꓡꓳ ꓐꓰ ꓬꓽ ꓠꓬꓲ ꓗꓳ ꓟ ꓗꓪ ꓟ ꓞꓳ ꓤ ꓮꓽ ꓟꓬꓹ ꓓꓵꓽ ꓙꓽ ꓔꓬ ꓟ ꓐꓰ ꓕꓲ ꓡꓰ ꓝꓲ ꓓꓴ ꓐꓴ ꓥ ꓟꓲ ꓖꓳ ꓡꓱ ꓓꓵꓽ ꓙꓽ ꓔꓬ ꓡꓳ꓿ ꓖꓳ ꓡꓱ ꓠꓬꓲ ꓬꓰ-ꓢꓴ ꓠꓬ ꓬꓲ ꓪꓽ ꓔꓯ ꓪꓴ-ꓢ ꓗꓴꓷꓼ ꓗꓪ ꓪꓴꓽ ꓓꓰˍ ꓟ ꓠꓬ ꓮ ꓡꓲ ꓫꓵꓽ ꓔꓯ ꓐꓯ ꓟ ꓔꓯ ꓬꓲ ꓪꓽ ꓔꓯ ꓟꓽ ꓖꓶˍ ꓡꓳ꓿ ꓪꓴ-ꓢ ꓗꓴꓷꓼ ꓗꓪ ꓪꓴꓽ ꓓꓰ ꓢꓴ ꓬꓲ ꓠꓲꓹ ꓫꓵ ꓢꓴ ꓠꓬ ꓮꓽ ꓙꓵ ꓢꓴ ꓔꓯ ꓣꓱꓽ ꓙ ꓠ ꓗꓹ ꓡꓳ ꓐꓰ ꓬꓰ-ꓢꓴ ꓡꓰ ꓟꓽ ꓖꓶˍ ꓡꓳ꓿ ꓤ ꓠꓱ ꓤ ꓐꓴ ꓡꓰ ꓐꓰ ꓟꓲ ꓠꓯ ꓗꓪ ꓟꓽ ꓓ ꓢꓯꓼ ꓐꓽ ꓢꓴ ꓢꓯꓼ ꓐꓽ ꓓꓲ ꓡꓰ ꓢꓴ ꓐꓴ ꓐꓰ ꓠꓬꓲꓸ ꓞꓹ ꓟ ꓟꓶ ꓢꓴ ꓐꓴ ꓔꓯ ꓣꓱꓽ ꓙ ꓠꓹ ꓟ ꓟꓽ ꓖꓶˍ ꓡꓳ꓿ ꓖꓳ ꓟ ꓑꓶꓸ ꓓꓴ ꓢꓲ ꓒꓽ ꓬꓰ-ꓢꓴ ꓠꓬ ꓝꓲ ꓓꓴ ꓐꓴ ꓗꓳ ꓡꓳ ꓗꓪ ꓤ ꓠꓱ ꓤ ꓕꓲ ꓣꓳ ꓧꓳꓽ ꓔꓯꓹ ꓡ ꓢꓲ ꓠꓬꓲ ꓬꓲ ꓕꓲ ꓟꓽ ꓚꓳ ꓟ ꓮꓸ ꓫꓵ ꓙꓵꓽ ꓪꓽ ꓟꓲ ꓟꓽ ꓚꓳ ꓟ ꓤ ꓠꓱ ꓤ ꓐꓴ ꓔꓯ ꓘꓳ ꓣꓴˍ ꓟ ꓠꓬ ꓢꓲ ꓒꓽ ꓬꓰ-ꓢꓴ ꓔꓯ ꓘꓳ ꓣꓴˍ ꓟ ꓡꓰ ꓟꓽ ꓞꓲ ꓬꓲ ꓔꓯ ꓝꓲ ꓩꓴ ꓡ ꓢꓴ ꓐꓹ ꓐ ꓪꓴ-ꓢ ꓔꓯ ꓥ ꓟꓲ ꓘꓳ ꓣꓴˍ ꓟ ꓥ ꓡꓳ ꓐꓰ ꓐꓯ ꓖꓶˍ ꓡꓳ꓿ ꓖꓳ ꓡꓱ ꓠꓬꓲ ꓠꓬꓲ ꓟ ꓢꓲꓽ ꓫꓬ ꓕꓳ ꓗꓪ ꓐꓰ ꓣꓳ ꓔꓯ ꓥ ꓟꓲ ꓟꓽ ꓖꓶ ꓡ ꓔꓬ ꓟ ꓠꓬ ꓪꓴ-ꓢ ꓗꓴꓷꓼ ꓗꓪ ꓚꓵ ꓚꓵ ꓪꓴꓽ ꓓꓰ ꓢꓴ ꓒꓬꓱꓼ ꓡ ꓠꓹ ꓟ ꓠꓬ ꓜꓻ ꓣꓳꓽ ꓠꓲꓹ ꓚꓳ ꓢꓲ ꓠꓱꓸ ꓐꓯꓼ ꓢꓴ ꓔꓯ ꓣꓱꓽ ꓙ ꓠ ꓗꓹ ꓟ ꓐꓰ ꓤ ꓠꓱ ꓤ ꓐꓴ ꓡꓰ ꓐꓰ ꓮꓸ ꓫꓵ ꓙꓵꓽ ꓪꓽ ꓟꓲ ꓟꓽ ꓚꓳ ꓢꓴ ꓮꓸ ꓫꓵ ꓬꓲ ꓕꓲ ꓟꓲ ꓟꓽ ꓚꓳ ꓢꓴ ꓔꓯ ꓘꓳ ꓣꓴ ꓢꓴ ꓮꓽ ꓟ ꓥ ꓟꓲ ꓢꓲ ꓒꓽ ꓬꓰ-ꓢꓴ ꓔꓯ ꓘꓳ ꓣꓴˍ ꓡꓳ ꓐꓰ ꓐꓯ ꓟꓸ ꓖꓶ ꓡ ꓔꓬ ꓡꓳ꓿ ꓚꓵ ꓚꓵ ꓪꓴ-ꓢ ꓗꓴꓷꓼ ꓗꓪ ꓔꓱꓹ ꓜꓳꓽˍ ꓟ ꓪꓴꓽ ꓓꓰˍ ꓟ ꓐꓯ ꓟ ꓠꓬ ꓙꓵꓽ ꓪ ꓥ ꓠꓬ ꓬꓲ ꓕꓲ ꓔꓯ ꓟꓽ ꓧꓪ ꓧꓪ ꓐꓰ ꓣꓳˍ ꓟ ꓞꓳ ꓤ ꓐꓴ ꓔꓯ ꓣꓱꓽ ꓙˍ ꓟ ꓗꓪ ꓐꓰ ꓡꓻˍ ꓟ ꓥ ꓡꓳ ꓐꓰ ꓣꓳ ꓐꓴ ꓔꓯ ꓟꓸ ꓖꓶ ꓡ ꓔꓬ ꓟ ꓥ ꓡꓳ꓿ ꓡꓯꓼ ꓙ ꓢꓲ ꓠꓬꓲ ꓔꓲ ꓒ ꓑꓲ-ꓔ ꓙꓽ ꓣꓳ ꓒꓴ ꓡꓰ ꓐꓯ ꓟꓸ ꓖꓶ ꓩꓴ ꓡ ꓟ ꓡꓲ ꓒꓲ ꓐꓲ ꓫꓸ ꓕꓱ ꓟ ꓚꓴ ꓔꓯ ꓠ ꓠꓹ ꓓꓴ ꓬꓲ ꓡꓯ꓿ ꓮ ꓪꓰ ꓡꓲ ꓢꓴ ꓢꓯꓼ ꓔꓯ ꓠ ꓠꓹ ꓢꓯꓼ ꓖꓶ ꓔꓬ ꓢꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓕꓱ ꓕꓲ ꓙꓵꓹ ꓡꓲ ꓒꓲ ꓐꓰ ꓫꓸ ꓕꓱ ꓟ ꓙꓵꓽ ꓗꓪ ꓠꓬ ꓡꓲ ꓒꓲ ꓬꓲ ꓟꓸ ꓟꓲ ꓔꓯ ꓘꓴ ꓜꓲ ꓞꓳ ꓡꓰ ꓒꓶꓻ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓕꓱ ꓡꓱ ꓘꓴ ꓜꓲ ꓞꓳ ꓡꓰ ꓐꓯˍ ꓟ ꓡꓲ ꓒꓲ ꓬꓲ ꓟꓸ ꓟꓲ ꓮꓽ ꓙꓵ ꓔꓯ ꓬꓲ ꓧꓶꓹ ꓚ ꓢꓲ ꓠꓲ ꓛꓳꓽ ꓠꓬꓲ ꓠꓬ ꓟꓵꓽ ꓘꓳꓼ ꓐꓰ ꓟꓲ ꓠꓯ ꓔꓯ ꓒꓳꓽ ꓡꓶꓸ ꓠꓹ ꓟ ꓐꓲ ꓶ ꓚꓲꓸ ꓛꓬ ꓞꓲꓼ ꓔꓯ ꓪꓴꓽ ꓡ ꓟꓳꓻ ꓡ ꓠ ꓬꓰ ꓠꓹ ꓟ ꓐꓱ ꓶ ꓕꓱ ꓡꓱ ꓫꓵꓽ ꓔꓯ ꓐꓯˍ ꓟ ꓔꓯ ꓡꓳꓸ ꓟꓳꓻ ꓪ ꓓꓻˍ ꓡꓳ꓿ ꓖꓳ ꓟ ꓪꓴꓸ ꓠꓬꓲ ꓠꓲ ꓡꓲ ꓒꓲꓼ ꓐꓯ ꓕꓯ ꓠꓬ ꓟꓲ ꓠꓯ ꓞꓳ ꓤ ꓕꓲ ꓠꓬꓲ ꓡꓰ ꓕꓲ ꓠꓬꓲ ꓢꓯꓸ ꓔꓬ ꓟ ꓬꓰ ꓔꓬ ꓟ ꓫꓱꓹ ꓚꓲꓸ ꓛꓬ ꓘꓳ ꓣꓴ ꓔꓬ ꓟ ꓛꓳ ꓚꓱꓹ ꓚꓲꓸ ꓛꓬ ꓔꓳꓹ ꓜꓳꓽ ꓔꓬ ꓟ ꓚꓱꓹ ꓢꓯꓸ ꓔꓬ ꓟ ꓚꓱꓹ ꓫꓸ ꓪ ꓫꓱꓸ ꓡ ꓟ ꓛꓳ ꓚꓱꓹ ꓗꓸ ꓕꓲ ꓕꓲ ꓞꓲꓼ ꓗꓪ ꓚꓳꓸ ꓡꓰ ꓬꓰ ꓫꓱꓸ ꓡ ꓟ ꓚꓱꓹ ꓞꓳ ꓫꓵꓽ ꓕꓲ ꓫꓵꓽ ꓠꓯꓸꓼ ꓗꓪ ꓬꓲ ꓒꓵꓽ ꓒꓵꓽˍ ꓟ ꓚꓱꓹ ꓐꓲ ꓜꓲꓽ ꓠꓴ ꓮꓽ ꓗꓽ ꓗꓹ ꓟ ꓜꓽ ꓪꓳꓽ ꓡꓳ ꓪꓳꓽ ꓶꓼ ꓖꓪꓽ ꓕꓱ ꓡꓱ ꓫꓵꓽ ꓮꓽ ꓙꓵ ꓔꓯ ꓐꓯˍ ꓟ ꓥ ꓪ꓿ ꓕꓲ ꓣꓳ ꓐꓰ ꓕꓲ ꓣꓳ ꓕꓲ ꓪꓺꓼ ꓔꓬ ꓢꓷꓸ ꓬꓰˍ ꓟ ꓕꓲ ꓪꓺꓼ ꓔꓬ ꓢꓷꓸ ꓠꓲ ꓞꓳ ꓙꓳ ꓢꓯꓸ ꓔꓬ ꓚꓱꓹ ꓠꓲꓽ ꓖꓴˍ ꓟ ꓪꓴ-ꓢ ꓔꓯ ꓫꓱꓸ ꓖꓶˍ ꓟ ꓕꓱ ꓡꓱ ꓫꓵꓽ ꓮꓽ ꓙꓵ ꓙꓵꓻ ꓠꓲꓹ ꓚꓱꓹ ꓮꓽ ꓙꓵ ꓥ ꓟꓲ ꓡꓲ ꓒꓲꓼ ꓠꓯꓸꓼ ꓗꓪ ꓐꓽ ꓟ ꓥ ꓪ꓿ ꓞꓳ ꓤ ꓠꓬ ꓧꓪꓽ ꓗꓳ ꓓꓵꓽ ꓕꓲ ꓛꓱꓽ ꓔꓯ ꓢꓲ ꓟꓳꓸ ꓠꓲꓹ ꓟ ꓓꓵꓽ ꓙˍ ꓟ ꓕꓲ ꓛꓱꓽ ꓔꓯ ꓢꓲ ꓟꓳꓸ ꓦ ꓕꓲ ꓒꓳꓹ ꓔꓯ ꓢꓲ ꓟꓳꓸ ꓣꓱꓽ ꓬꓰˍ ꓟ ꓮꓽ ꓙꓵ ꓜꓽ ꓪꓳꓽ ꓡꓳ ꓪꓳꓽ ꓶꓼ ꓖꓪꓽ ꓔꓬ ꓔꓶꓸ ꓦꓵꓻ ꓔꓶꓸ ꓫꓵꓽ ꓤ ꓧꓪꓽ ꓤ ꓕꓯꓽ ꓢꓲ ꓠꓵ ꓠꓲꓹ ꓠꓲꓹ ꓫꓵˍ ꓟ ꓕꓲ ꓫꓵꓽ ꓫꓵꓽ ꓔꓯ ꓠꓲꓹ ꓫꓵˍ ꓟ ꓢꓷꓸ ꓠꓲꓹ ꓙꓽ ꓜꓲꓼ ꓠꓲꓹ ꓞꓳ ꓣꓴˍ ꓟ ꓐꓲ ꓫꓴꓽˍ ꓟ ꓐꓰ ꓙꓵꓽ ꓪ ꓕꓱ ꓡꓱ ꓫꓵꓽ ꓔꓯ ꓒꓬꓱꓼ ꓠꓲꓹ ꓫꓵˍ ꓟ ꓞꓳ ꓤ ꓥ ꓡꓳ꓿ ꓕꓱ ꓡꓱ ꓚꓲꓸ ꓛꓬ ꓢꓯꓸ ꓔꓬ ꓟ ꓤꓶꓻ ꓗꓪ ꓣꓱꓽ ꓬꓰˍ ꓟ ꓥꓳ ꓡꓳꓸ ꓔ ꓟ ꓮꓽ ꓙꓵ ꓔꓯ ꓐꓲ ꓜꓲꓼ ꓡꓰ ꓠꓹ ꓟ ꓐꓰ ꓶ ꓢꓯꓼ ꓕꓵꓼ ꓢꓲ ꓟꓵꓽ ꓘꓳꓼ ꓐꓰ ꓟꓲ ꓠꓯ ꓔꓯ ꓕꓲ ꓠꓬꓲ ꓡꓰ ꓕꓲ ꓠꓬꓲ ꓟꓬꓽ ꓠꓬꓲ ꓙꓲ ꓠ ꓒꓳꓽ ꓡꓶꓸ ꓔꓬ ꓟ ꓥ ꓪ꓿ ꓟꓵꓽ ꓘꓳꓼ ꓐꓯˍ ꓟ ꓠꓬ ꓞꓳ ꓤ ꓟꓬꓱꓽ ꓬꓰ ꓐ ꓡ ꓠꓹ ꓟ ꓐꓰ ꓶ ꓟꓽ ꓓ ꓣꓳ ꓠꓬꓲˍ ꓟ ꓕꓲ ꓟ ꓥ ꓡꓳ꓿ ꓟꓲ ꓠꓯ ꓞꓳ ꓤ ꓕꓲ ꓛꓱꓽ ꓗꓪ ꓚꓳ ꓚꓲꓸ ꓛꓬ ꓠꓲꓹ ꓫꓵˍ ꓟ ꓟꓬꓱꓽ ꓗꓪ ꓐꓰ ꓚꓲꓸ ꓛꓬ ꓐꓰ ꓶ ꓣꓱꓽ ꓬꓰˍ ꓟ ꓥ ꓔ ꓑꓳꓸ ꓔꓯ ꓐꓲ ꓜꓲꓼ ꓡꓰ ꓠꓹ ꓟ ꓧꓪꓸ ꓕꓯ ꓖꓳ ꓟ ꓟꓵꓽ ꓘꓳꓼ ꓐꓲ ꓮ ꓡꓲ ꓢꓷꓸ ꓕꓲ ꓪꓺꓼ ꓬꓰ ꓠꓹ ꓟ ꓢꓯꓼ ꓕꓵꓼ ꓟ ꓥ ꓪ꓿ ꓟꓵꓽ ꓘꓳꓼ ꓓꓯꓽ ꓢꓲ ꓗꓪ ꓣꓳꓽ ꓠꓬ ꓛꓳꓽ ꓢꓲ ꓠꓬꓲ ꓚꓲ ꓛꓬ ꓣꓱꓽ ꓬꓰ ꓟ ꓔꓯ ꓧꓪ ꓢꓲ ꓟꓬꓱꓽ ꓬꓰ ꓕꓯ ꓚꓲ ꓛꓬ ꓥ ꓟꓲ ꓟꓵꓽ ꓘꓳꓼ ꓪꓴꓸ ꓠꓬꓲ ꓠꓲ ꓒꓳꓹ ꓡꓰ ꓡ ꓟ ꓔꓯ ꓘꓳꓹ ꓣꓴ ꓟꓶ ꓟ ꓥ ꓪ꓿ ꓮ ꓡꓲꓳ ꓐꓯ ꓠꓬ ꓣꓳꓽ ꓟꓳꓻ ꓟ ꓣꓳꓽ ꓔꓳꓹ ꓜꓳꓽ ꓟ ꓣꓳꓽ ꓓꓵꓽ ꓙꓽ ꓟ ꓣꓳꓽ ꓟꓬꓱꓽ ꓬꓰ ꓟ ꓣꓳꓽ ꓫꓱꓹ ꓥ ꓔ ꓑꓳꓸ ꓮꓽ ꓙꓵ ꓠꓬ ꓟꓵꓽ ꓘꓳꓼ ꓐꓰ ꓕꓲ ꓪꓺꓼ ꓟꓵꓽ ꓘꓳꓼ ꓔꓯ ꓛꓳꓽ ꓢꓲ ꓣꓳꓽ ꓒꓳꓹ ꓔ ꓟ ꓥ ꓔ ꓑꓳꓸ ꓔꓯ ꓡꓲꓽ ꓒꓲꓼ ꓐꓯ ꓟ ꓥ ꓪ꓿ ꓔꓯ ꓥꓳꓽ ꓐꓯ ꓠꓬ ꓙꓬ ꓟꓵꓽ ꓗꓪ ꓔꓬ ꓢꓴ ꓠꓬ ꓙꓬ ꓟꓵꓽ ꓗꓪ ꓣꓱꓽ ꓬꓰ ꓟ ꓶꓼ ꓖꓪꓽ ꓖꓪꓽ ꓟ ꓕꓱ ꓡꓱ ꓒꓬꓱꓼ ꓡ꓿ ꓙꓬ ꓟꓵꓽ ꓗꓪ ꓔꓬ ꓢꓴ ꓡꓲꓽ ꓒꓲꓼ ꓠꓬ ꓞꓻ ꓟꓵꓽ ꓗꓪ ꓔꓬ ꓢꓴ ꓡꓲꓽ ꓒꓲꓼ ꓡꓰ ꓐꓰ ꓟꓽ ꓪꓽ ꓡꓰ ꓕꓱ ꓡꓱ ꓗꓷ ꓡꓰ ꓟ ꓡꓰ ꓐꓰ ꓟꓵꓽ ꓘꓳꓼ ꓔꓯ ꓛꓳꓽ ꓢꓲ ꓣꓳꓽ ꓡꓲꓽ ꓒꓲꓼ ꓥ ꓟꓲ ꓒꓳꓹ ꓡꓰ ꓟ ꓥ ꓪ꓿ ꓖꓳ ꓟ ꓑꓶꓸ ꓓꓴ ꓠꓲ ꓡꓲꓽ ꓒꓲꓼ ꓐꓯ ꓟ ꓠꓬ ꓞꓳ ꓤ ꓕꓲ ꓞꓲꓼ ꓠꓯꓸꓼ ꓗꓪ ꓟꓽ ꓓ ꓬꓲ ꓚꓬꓸ ꓟ ꓬꓲ ꓢꓷꓸ ꓡꓰ ꓓꓴ ꓓꓽ ꓟ ꓥ ꓢꓲ ꓚꓲ ꓛꓬ ꓕꓲ ꓞꓲꓼ ꓐꓲ ꓶ ꓚꓲ ꓛꓬ ꓗꓴꓷꓼ ꓐꓲ ꓶ ꓚꓲ ꓛꓬ ꓞꓳ ꓫꓵꓽ ꓐꓲ ꓶ ꓢꓷꓸ ꓙ ꓟꓳ ꓙ ꓓꓴ ꓟꓳꓻ ꓪ ꓓꓻ ꓟ ꓢꓷꓸ ꓡꓰ ꓓꓴ ꓓꓽ ꓟ ꓕꓲ ꓟ ꓥ ꓡꓳ꓿ ꓖꓳ ꓟ ꓪꓴꓸ ꓠꓬꓲ ꓠꓲ ꓪ-ꓔꓲ-ꓗꓷ ꓗꓪ ꓙꓰ ꓜꓲꓼ ꓓꓴ ꓗꓪ ꓠꓬ ꓡꓲꓽ ꓒꓲꓼ ꓐꓰ ꓚꓱꓽ ꓙ ꓟ ꓐꓯ ꓟ ꓬꓲ ꓓꓵ ꓛꓽ ꓢꓲ ꓙꓲ ꓠꓲꓹ ꓚꓱꓹ ꓔꓯ ꓟꓳꓸ ꓗꓪ ꓙꓱ ꓡꓳꓹ ꓟ ꓥ ꓪ꓿ ꓞꓳ ꓤ ꓐꓰ ꓕꓲ ꓪꓺꓼ ꓙꓳ ꓟ ꓡꓲꓽ ꓒꓲꓼ ꓠꓬ ꓪꓴ-ꓢ ꓡꓲꓽ ꓖꓶ ꓡ ꓟ ꓡꓲꓽ ꓫꓴ ꓓꓽ ꓟ ꓥ ꓡꓳ꓿ ꓠꓱꓸ ꓐꓯꓼ ꓞꓳ ꓫꓵꓽ ꓔ ꓔꓲ ꓟꓽ ꓪꓽ ꓡꓲꓽ ꓧꓳ ꓟꓽ ꓫꓵꓹ ꓡꓲꓽ ꓧꓳ ꓟ ꓚꓲ ꓛꓬ ꓡꓲꓽ ꓒꓲꓼ ꓗꓪ ꓙꓳ ꓢꓲ ꓖꓳ ꓟ ꓠꓬ ꓪꓴ-ꓢ ꓡꓲꓽ ꓖꓶ ꓡ ꓟ ꓡꓲꓽ ꓫꓴ ꓥ ꓟ ꓔꓯ ꓟꓳꓻ ꓪ ꓓꓻ ꓟ ꓟꓳꓸ ꓖꓶ ꓐ ꓡ ꓟ ꓥ ꓡꓳ ꓐꓰ ꓕꓱ ꓡꓰ ꓟꓸ ꓖꓶ ꓡ ꓟ ꓥ ꓪ꓿ ꓟꓸ ꓟꓲ ꓔꓯ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓲ ꓣꓳꓽ ꓠ ꓠꓹ ꓓꓴ ꓬꓰ ꓡꓯ꓿ ꓝꓮꓲ ꓚ ꓢꓲ ꓥ ꓟꓲ ꓟꓸ ꓒ ꓑꓲ ꓔ ꓥꓪ ꓣꓳ ꓢꓶ ꓡꓰ ꓢꓲ ꓙ ꓟꓳ ꓙ ꓘꓶ ꓔꓯ ꓐꓯ ꓟ ꓖꓶ ꓩꓴ ꓡ ꓥꓳ꓿ RVA ꓡꓲ ꓢꓴ ꓓꓳ ꓠ ꓠꓹ ꓔꓬ ꓢꓴ ꓮꓽ ꓙꓵ ꓢꓴ ꓧꓪ ꓧꓪ ꓔꓬ ꓡ꓿ ꓠꓬꓲꓸ ꓠꓬꓲ ꓥꓪ ꓝꓮꓲ ꓕꓲ ꓧꓶꓸ ꓕꓲ ꓠꓬꓲ ꓘꓶꓽ ꓢꓷꓸ ꓙ ꓟꓳ ꓙ ꓠꓲꓹ ꓫꓵˍ ꓥꓳ꓿ ꓖꓳ ꓟ ꓠꓬ ꓢꓲ ꓠꓲꓹ ꓙꓳ ꓒ ꓙꓽ ꓜꓲꓼ ꓠꓲꓹ ꓢꓲꓽ ꓒ ꓮꓲ-ꓢꓲ-ꓔꓯ ꓐꓯ ꓟ ꓟꓲ ꓔꓯ ꓮꓽ ꓟ ꓥ ꓟꓲ ꓑ ꓙꓽ ꓠꓬꓲ ꓐꓷˍ ꓥꓳ꓿ ꓬꓲ ꓡꓰ ꓐꓯ ꓔ ꓟ ꓬꓲ ꓡꓰ ꓢꓳꓼ ꓦ ꓟ ꓫꓸ ꓪ ꓘꓶꓽ ꓮꓽ ꓟꓬꓹ ꓕꓲ ꓗꓴꓷꓼ ꓡꓰ ꓕꓲ ꓗꓴꓷꓼ ꓕꓲ ꓟꓵꓽ ꓡꓰ ꓕꓲ ꓟꓵꓽ ꓗꓪ ꓟ ꓞꓳ ꓫꓵꓽ ꓞꓳ ꓙꓲꓽ ꓐ ꓙꓲꓽ ꓣꓱꓽ ꓔꓬ ꓥꓳ꓿ ꓠꓬꓲꓸ ꓠꓬꓲ ꓥꓪ ꓬꓲ ꓡꓰ ꓐꓯ ꓔ ꓟ ꓫꓸ ꓪ ꓘꓶꓽ ꓕꓲ ꓘꓶꓽ ꓔꓯ ꓢꓷꓸ ꓙ ꓟꓳ ꓙ ꓠꓲꓹ ꓫꓵˍ ꓥꓳ꓿ ꓬꓲ ꓠꓬ ꓡꓰ ꓐꓯ ꓥ ꓐꓯ ꓕꓽ ꓫꓵꓽ ꓧꓳꓸ ꓙꓲˍ ꓥ ꓐꓯ ꓓꓴ ꓟ ꓠꓬ ꓠꓴ ꓠꓯꓸꓼ ꓗꓪ ꓙꓽ ꓖꓶ ꓦ ꓟ ꓙꓽ ꓖꓶ ꓚꓱꓹ ꓥ ꓔ ꓑꓳꓸ ꓔꓯ ꓐꓲ ꓜꓲꓼ ꓦ ꓢꓴ ꓐꓱ ꓶ ꓢꓷ ꓫꓵꓽ ꓧꓳꓸ ꓠꓬ ꓛꓲ ꓡ ꓥꓳ ꓐꓰ ꓕꓲ ꓐꓯ ꓔ ꓥꓳ꓿ ꓖꓳ ꓕꓽ ꓫꓵꓽ ꓧꓳꓸ ꓐꓯ ꓕꓽ ꓮꓸ ꓫꓵ ꓔꓯ ꓐꓯ ꓥ ꓝꓮꓲ ꓕꓲ ꓧꓶꓸ ꓠ ꓠꓬꓲ ꓓꓳ ꓙꓳˍ꓿ ꓫꓵꓽ ꓧꓳꓸ ꓐꓯ ꓕꓽ ꓠꓴ ꓠꓯꓸꓼ ꓗꓪ ꓪ ꓙꓲꓽ ꓙꓳˍ ꓟ ꓬꓲ ꓚꓱꓹ ꓪ ꓙꓲꓽ ꓙꓳˍ ꓟ ꓬꓲ ꓙꓵꓹ ꓕꓲ ꓟ ꓔꓯ ꓠꓴ ꓡꓰ ꓗ ꓕꓶꓻ ꓕꓶꓻ ꓣꓱꓽ ꓪ ꓢꓷꓸ ꓬꓰ ꓔꓬ ꓐꓷˍ ꓠꓬ ꓠꓴ ꓠꓲꓹ ꓫꓵˍ ꓟ ꓪ ꓓꓻˍ ꓟ ꓔꓯ ꓫꓵꓽ ꓧꓳꓸ ꓐꓯˍ ꓥꓳ꓿ ꓖꓳ ꓡꓱ ꓥ ꓠꓬ ꓫꓵꓽ ꓧꓳꓸ ꓙꓲ ꓠꓹ ꓟ ꓐꓱ ꓶ ꓪ ꓮꓸ ꓫꓵ ꓙꓽ ꓖꓶ ꓠ ꓔ ꓕꓱ ꓡꓱ ꓠ ꓠꓬꓲ ꓓꓳ ꓙꓳˍ ꓥꓳ꓿ ꓢꓲ ꓠꓲꓹ ꓙꓳ ꓒ ꓬꓲ ꓡꓰ ꓐꓯ ꓔ ꓟ ꓠꓬ ꓡꓰ ꓐꓯˍ ꓥ ꓕꓽ ꓠꓴ ꓫꓵꓽ ꓧꓳꓸ ꓙꓲ ꓠꓹ ꓟ ꓐꓱ ꓶ ꓠꓬ ꓕꓲ ꓠꓬ ꓠꓴ ꓠꓯꓸꓼ ꓗꓪ ꓢꓷꓸ ꓠꓲꓹ ꓙꓽ ꓜꓲꓼ ꓠꓲꓹ ꓐꓲ ꓞꓹ ꓠ ꓠꓴ ꓙꓽ ꓖꓶ ꓦ ꓠꓬꓲ ꓔ ꓥ꓿ ꓢꓷꓸ ꓠꓲꓹ ꓐꓰ ꓙꓽ ꓜꓲꓼ ꓠꓲꓹ ꓟꓽ ꓙꓳ ꓐꓷˍ ꓠꓬ ꓫꓵꓽ ꓧꓳꓸ ꓙꓲ ꓠꓹ ꓟ ꓟꓲꓽ ꓚꓱꓹ ꓬꓲ ꓙꓵꓹ ꓠꓴ ꓑ ꓕꓲ ꓗꓪ ꓛꓲ ꓡ ꓥ ꓟꓲ ꓟꓽ ꓟꓳꓻ ꓣꓱꓽ ꓟꓽ ꓗꓴꓸ꓿ ꓖꓳ ꓟ ꓪꓴꓸ ꓠꓬꓲ ꓠꓴ ꓠꓯꓸꓼ ꓗꓪ ꓫꓵꓽ ꓧꓳꓸ ꓙꓳˍ ꓥ ꓟꓲ ꓙꓽ ꓙꓰˍ ꓥꓳ꓿ ꓝꓮꓲ ꓕꓲ ꓫꓵꓽ ꓠꓬ ꓠꓴ ꓠꓶꓸ ꓘꓴꓽ ꓗꓪ ꓙꓽ ꓜꓲꓼ ꓠꓲꓹ ꓕꓲ ꓟ ꓔꓯ ꓮꓽ ꓘꓶꓸ ꓙꓽ ꓖꓶ ꓦ ꓠꓬꓲ ꓠꓹ ꓥ꓿ ꓠꓴ ꓢꓷꓸ ꓠꓲꓹ ꓙꓳˍ ꓥ ꓙꓽ ꓜꓲꓼ ꓠꓲꓹ ꓙꓳˍ ꓥ ꓐꓯ ꓥ ꓟꓲ ꓜꓶꓻ ꓦꓬꓼ ꓠꓬꓲ ꓗꓪ ꓛꓳ ꓢꓷꓸ ꓓꓵꓽ ꓙꓽ ꓟꓽ ꓗꓴꓸ ꓙꓽ ꓟꓶ ꓟꓽ ꓗꓴꓸ ꓐꓷˍ ꓠꓬ ꓠꓴ ꓠꓯꓸꓼ ꓗꓪ ꓪ ꓙꓲꓽ ꓙꓳˍ ꓟ ꓫꓵꓽ ꓧꓳꓸ ꓪ ꓙꓲꓽ ꓙꓳˍ ꓟ ꓬꓲ ꓙꓵꓹ ꓟꓲꓽ ꓙꓵꓹ ꓕꓲ ꓟ ꓠꓬ ꓠꓴ ꓪ ꓟꓽ ꓐ ꓡ꓿ ꓝꓮꓲ ꓕꓲ ꓫꓵꓽ ꓠꓬ ꓟꓲ ꓠꓯ ꓡ ꓞꓳ ꓥ ꓟ ꓪꓴꓸ ꓠꓬꓲ ꓪ ꓙꓲꓽ ꓙꓳˍ ꓟ ꓟꓲꓽ ꓮꓽ ꓟꓬꓹ ꓕꓱ ꓡꓱ ꓙꓳˍ ꓥꓳ꓿ ꓟꓲ ꓠꓯ ꓡ ꓞꓳ ꓪ ꓙꓲꓽ ꓙꓳˍ ꓟ ꓔꓯ ꓠꓴ ꓪ ꓔꓬ ꓥꓳ꓿ ꓖꓳ ꓡꓱ ꓪ ꓟ ꓔꓯ ꓠꓴ ꓠꓲꓹ ꓟ ꓘꓪ ꓓꓻ ꓪ ꓐꓯ ꓢꓲ ꓠꓴ ꓕꓽ ꓓꓵꓽ ꓙꓽ꓿ ꓮ ꓡꓲ ꓔ ꓠꓲ ꓥ ꓐꓯ ꓠꓬ ꓠꓴ ꓠꓯꓸꓼ ꓗꓪ ꓫꓵꓽ ꓧꓳꓸ ꓙꓲ ꓠꓹ ꓟ ꓚꓱꓹ ꓮꓽ ꓟꓬꓹ ꓕꓱ ꓡꓱ ꓙꓳˍ ꓐꓷˍ ꓥꓳ꓿ ꓖꓳ ꓟ ꓔꓯ ꓠꓴ ꓟꓳꓻ ꓪ ꓠ ꓠꓴ ꓡꓰ ꓣꓱꓽ ꓐ ꓪ ꓠ ꓠꓴ ꓠꓯꓸꓼ ꓗꓪ ꓪꓴꓸ ꓠꓶꓸ ꓔꓯ ꓙꓽ ꓜꓲꓼ ꓠꓲꓹ ꓔꓯ ꓕꓶꓻ ꓕꓶꓻ ꓡꓰ ꓬꓲꓼ ꓢꓲ ꓠꓴ ꓢꓯꓼ ꓕꓵꓼ ꓬꓲꓼ ꓠꓹ ꓥ꓿ ꓔꓶꓸ ꓫꓵꓽ ꓔꓶꓸ ꓙꓰ ꓔꓶꓸ ꓥ ꓟꓲ ꓝꓮꓲ ꓟꓽ ꓥ ꓙꓶꓽ ꓤ ꓟꓸ ꓞꓲ ꓫꓳ ꓥ ꓟꓲ ꓠꓴ ꓙꓽ ꓖꓶ ꓓꓳ ꓦ ꓕꓽ ꓢꓲ ꓠꓴ ꓬꓰ ꓐ ꓡ ꓥꓳ꓿ ꓖꓳ ꓡꓱ ꓬꓰ ꓕꓽ ꓢꓲ ꓪꓴꓽ ꓟꓴ ꓚꓱꓹ ꓔꓯ ꓪ ꓜꓲ ꓠꓴ ꓪ ꓡ ꓥꓳ꓿ ꓖꓳ ꓡꓱ ꓬꓰ ꓐꓷˍ ꓠꓬ ꓠꓴ ꓬꓲˍ ꓟ ꓡꓰ ꓐꓰ ꓓꓵꓽ ꓙꓽ ꓔ ꓟ ꓕꓯꓽ ꓢꓲ ꓪꓽ ꓐ ꓡ ꓥꓳ꓿ ꓖꓳ ꓡꓱ ꓬꓰ ꓐꓷˍ ꓠꓬ ꓠꓴ ꓟꓲꓽ ꓙꓬ ꓗꓪ ꓜꓽ ꓫꓵꓽ ꓟꓴꓽ ꓗꓪ ꓗꓪ ꓐꓰ ꓞꓰꓻ ꓖꓶ ꓡ ꓟ ꓡꓰ ꓐꓰ ꓠꓴ ꓬꓲˍ ꓟ ꓟꓲꓽ ꓥ ꓔ ꓑꓳꓸ ꓠꓬ ꓢ ꓢ ꓐꓰ ꓗꓷ ꓡꓰ ꓥꓳ꓿ ꓖꓳ ꓟ ꓪꓴꓸ ꓠꓬꓲ ꓮꓸ ꓫꓵ ꓕꓲ ꓚꓱꓹ ꓗꓪ ꓥ ꓟꓲ ꓢꓷꓸ ꓠꓲꓹ ꓢꓪꓸ ꓗꓪ ꓥ ꓟꓲ ꓙꓽ ꓖꓶ ꓠ ꓔ꓿ ꓑꓶꓸ ꓫꓴꓸ ꓟꓲ ꓜꓻ ꓔꓶ ꓓꓴ ꓬꓰ ꓥ ꓟꓲ ꓠꓴ ꓠꓯꓸꓼ ꓗꓪ ꓙꓽ ꓖꓶ ꓦ ꓫꓵꓽ ꓟꓽ ꓙꓳ ꓐꓷˍ ꓠꓬ ꓬꓲ ꓑꓶꓸ ꓞꓰꓹ ꓗꓪ ꓛꓲ ꓠꓴ ꓬꓰ ꓟꓽ ꓐ ꓡ꓿ ꓮ ꓕꓯꓽ ꓥ ꓟꓲ ꓣꓳ ꓫꓵꓽ ꓧꓳꓸ ꓙꓰ ꓠꓹ ꓟ ꓐꓱ ꓶ ꓙꓽ ꓖꓶ ꓠꓹ ꓟ ꓕꓲ ꓠꓬꓲꓽ ꓫꓵꓽ ꓔꓯ ꓠꓴ ꓠꓲꓹ ꓟ ꓘꓪ ꓓꓵꓽ ꓙꓽ ꓔ ꓢꓲ ꓢꓳ ꓣꓳ ꓓꓴ ꓬꓰ ꓡꓯ꓾ ꓙꓽ ꓖꓶ ꓦ ꓓꓴ ꓬꓰ ꓡꓯ ꓐꓰ ꓕꓲ ꓠꓬꓲꓽ ꓘꓶꓽ ꓤ ꓢꓷꓸ ꓙ ꓟꓳ ꓙ ꓠꓲꓹ ꓫꓵˍ ꓥꓳ꓿ ꓮꓽ ꓙꓵ ꓢꓴ ꓔꓯ ꓗꓷ ꓫꓸ ꓟꓳ ꓪ꓿ ꓮ ꓟꓶ ꓠꓬ ꓡꓳꓸ ꓬꓰ ꓕꓲ ꓚꓱꓹ ꓥ ꓟ ꓬꓲ ꓟꓶꓽ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓕꓲ ꓞꓲꓼ ꓡꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓱꓹ ꓦ ꓖꓶ ꓩꓴ ꓡ ꓥꓳ꓿ ꓠ ꓠꓹ ꓢꓯꓼ ꓗꓷ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓱ ꓗꓷ ꓝꓲ꓿ꓠꓴ ꓔꓯ ꓥꓪ ꓟꓳꓻ ꓡꓰ ꓕꓲ ꓠꓬꓲ ꓗꓪ ꓐꓰ ꓥꓪ ꓠꓬ ꓞꓳ ꓟꓶ ꓡꓰ ꓐꓰ ꓗꓷ ꓡꓰꓳ꓿ ꓥꓪ ꓠꓬ ꓠꓴ ꓔꓯ ꓠꓲꓹ ꓠꓴ ꓗꓷꓳ꓾ ꓥꓪ ꓠꓬ ꓠꓴ ꓔꓯ ꓠꓲꓹ ꓥꓳ ꓗꓷꓳ꓾ ꓕꓲ ꓞꓲꓼ ꓕꓲ ꓑ ꓠꓴ ꓠꓲꓹ ꓗꓪ ꓐꓰ ꓐꓬ ꓟ ꓡꓲ ꓢꓴ ꓟꓽ ꓟꓶ ꓡꓯ ꓣꓳ꓿ ꓥꓪ ꓜꓲ ꓠꓯꓸ ꓗꓪ ꓠꓴ ꓕꓲ ꓣꓳ ꓡꓰ ꓥꓳ꓿ ꓟꓲ ꓠꓯ ꓡꓳ ꓬꓲ ꓗꓪ ꓛꓬ ꓟꓲ꓾ ꓟꓲ ꓠꓯ ꓖꓴ ꓡꓲ ꓗꓪ ꓛꓬ ꓟꓲ꓾ ꓠꓴ ꓕꓲ ꓣꓳ ꓔꓯ ꓡꓰ ꓥꓪ ꓠꓲꓹ ꓠꓵ꓿ ꓐꓬ ꓡꓲ ꓟ ꓓꓻ ꓟ ꓠꓲꓹ ꓧꓶ ꓙ ꓕꓱ ꓟ ꓠꓴ ꓪꓳ ꓟꓶ ꓗꓪ ꓥꓪ ꓚꓳ ꓔ ꓠꓲꓹ ꓫꓵ ꓡꓳ꓿ ꓠꓴ ꓔꓯ ꓡꓰ ꓥꓪ ꓘꓴ ꓠꓴ ꓔꓬ꓾ ꓠꓴ ꓔꓯ ꓡꓰ ꓥꓪ ꓓꓴꓽ ꓙ ꓔꓬ꓾ ꓮ ꓣꓳ ꓥꓪ ꓞꓲ ꓤ ꓟ ꓔꓯ ꓠꓲꓹ ꓠꓵ ꓟ ꓪ ꓟ ꓓꓻ꓿ ꓠꓴ ꓔꓯ ꓥꓪ ꓟꓳꓻ ꓡꓰ ꓕꓲ ꓠꓬꓲ ꓗꓪ ꓐꓰ ꓥꓪ ꓠꓬ ꓞꓳ ꓟꓶ ꓡꓰ ꓐꓰ ꓗꓷ ꓡꓰꓳ꓿ ꓥꓪ ꓠꓬ ꓠꓴ ꓔꓯ ꓠꓲꓹ ꓠꓴ ꓗꓷꓳ꓾ ꓥꓪ ꓠꓬ ꓠꓴ ꓔꓯ ꓠꓲꓹ ꓥꓳ ꓗꓷꓳ꓾ ꓕꓲ ꓞꓲꓼ ꓕꓲ ꓑ ꓠꓴ ꓠꓲꓹ ꓗꓪ ꓐꓰ ꓬꓰ ꓟ ꓡꓲ ꓢꓴ ꓟꓽ ꓟꓶ ꓡꓯ ꓣꓳ꓿ ꓥꓪ ꓜꓲ ꓠꓯꓸ ꓗꓪ ꓠꓴ ꓕꓲ ꓣꓳ ꓡꓰ ꓥꓳ꓿ ꓟꓲ ꓠꓯ ꓡꓳ ꓬꓲ ꓗꓪ ꓛꓬ ꓟꓲ꓾ ꓟꓲ ꓠꓯ ꓖꓴ ꓡꓲ ꓗꓪ ꓛꓬ ꓟꓲ꓾ ꓠꓴ ꓕꓲ ꓣꓳ ꓔꓯ ꓡꓰ ꓥꓪ ꓠꓲꓹ ꓠꓵ꓿ ꓬꓰ ꓡꓲ ꓟ ꓓꓻ ꓟ ꓠꓴ ꓠꓲꓹ ꓧꓶ ꓙ꓿ ꓪꓽ ꓬꓳ ꓥꓪ ꓞꓲ ꓤ ꓟ ꓔꓯ ꓡꓲ ꓫꓬ ꓟ ꓪ ꓟ ꓓꓻ꓿ ꓬꓰ ꓡꓲ ꓟ ꓓꓻ ꓟ ꓠꓴ ꓠꓲꓹ ꓧꓶ ꓚ ꓓꓵ ꓟ ꓠꓴ ꓪꓳꓸ ꓟꓶ ꓗꓪ ꓥꓪ ꓞꓳ ꓔ ꓠꓲꓹ ꓫꓵ ꓡꓳ꓿ ꓠꓴ ꓔꓯ ꓡꓲ ꓥꓪ ꓘꓴ ꓠꓴ ꓔꓬ꓾ ꓠꓴ ꓔꓯ ꓡꓲ ꓥꓪ ꓓꓴꓽ ꓙ ꓔꓬ꓾ ꓮ ꓬꓳ ꓥꓪ ꓞꓲ ꓤ ꓟ ꓔꓯ ꓠꓲꓹ ꓠꓴ ꓟ ꓪ ꓟ ꓓꓻ꓿ ꓬꓰ ꓡꓲ ꓟ ꓓꓻ ꓟ ꓠꓴ ꓠꓲꓹ ꓧꓶ ꓚ ꓠꓴ ꓪꓳꓸ ꓟꓶ ꓗꓪ ꓥꓪ ꓞꓳ ꓔ ꓠꓲꓹ ꓫꓵ ꓡꓳ꓿ ꓠꓴ ꓔꓯ ꓡꓲ ꓥꓪ ꓘꓴ ꓠꓴ ꓔꓬ꓾ ꓠꓴ ꓔꓯ ꓡꓲ ꓥꓪ ꓓꓴꓽ ꓙ ꓔꓬ꓾ ꓮ ꓬꓳ ꓥꓪ ꓞꓲ ꓤ ꓟ ꓔꓯ ꓠꓲꓹ ꓠꓴ ꓢꓴ ꓪ ꓟ ꓓꓻ꓿